ꓧꓪ ꓧꓪ ꓕꓱ ꓕꓲ ꓙꓵꓹ ꓫꓸ ꓢꓴ ꓟꓶꓽ ꓢꓴˍ ꓐꓰ ꓫꓸ ꓕꓱ ꓟ ꓙꓵꓽ ꓗꓪ ꓠꓬ ꓔꓱꓹ ꓜꓳꓽˍ ꓟ ꓐꓰ ꓛꓳ ꓚꓱꓹ ꓙꓵꓽ ꓗ ꓞꓳ ꓤ ꓮꓽ ꓙꓵ ꓠꓯꓸꓼ ꓗꓪ ꓛꓲ ꓠꓹ ꓟ ꓐꓯˍ ꓟ ꓔꓯ ꓝꓸ ꓢꓷꓸ ꓐꓯ ꓟꓸ ꓖꓶ ꓓꓴ ꓥꓳ꓿ ꓙꓽ-ꓢꓲ-ꓔꓲ ꓐꓯˍ ꓟ ꓔꓱꓹ ꓜꓳꓽˍ ꓟ ꓠꓬ ꓞꓳ ꓤ ꓙꓽ ꓜꓲꓼ ꓠꓲꓹ ꓢꓲ ꓠꓲꓹ ꓪꓴ-ꓢ ꓡꓰ ꓓꓵꓽ ꓙꓽ ꓗꓴꓸ ꓔ ꓟ ꓙꓽ ꓜꓲꓼ ꓗꓴꓸ ꓔ ꓟ ꓖꓶ ꓔ ꓟ ꓗꓪ ꓐꓰ ꓓꓳ ꓡ ꓟ ꓥ ꓢꓷ꓿ ꓕꓱ ꓟ ꓠꓬ ꓞꓳ ꓤ ꓐꓯˍ ꓟ ꓒꓬꓱꓼ ꓡ ꓟ ꓗꓪ ꓐꓰ ꓫꓱꓸ ꓡ ꓟ ꓥ ꓡꓳ꓿ ꓢꓲꓽ ꓫꓬ ꓟ ꓔꓳ-ꓟ-ꓢꓲ ꓡꓰ ꓮ ꓡꓲ ꓐꓯ ꓔ ꓥ ꓐꓯ ꓠꓬ ꓔꓱꓹ ꓜꓳꓽˍ ꓟ ꓠꓬ ꓞꓳ ꓤ ꓕꓲ ꓣꓳ ꓠꓲꓹ ꓟ ꓠꓯꓸꓼ ꓗꓪ ꓔꓳꓹ ꓜꓳꓽˍ ꓟ ꓔꓯ ꓖꓶˍ ꓟ ꓚꓱꓹ ꓕꓲ ꓟ ꓥ ꓡꓳ꓿ ꓮ ꓡꓲꓳ ꓐꓯ ꓠꓬ ꓖꓳ ꓟ ꓠꓲꓹ ꓟ ꓠꓯꓸꓼ ꓗꓪ ꓔꓳꓹ ꓜꓳꓽˍ ꓟ ꓡꓰ ꓐꓰ ꓠꓱꓸ ꓐꓯꓼ ꓞꓳ ꓤ ꓕꓲ ꓣꓳ ꓪ ꓙꓵꓽ ꓪ ꓙꓳˍ ꓟ ꓮꓽ ꓙꓵ ꓔꓯ ꓖꓶ ꓠꓹ ꓟ ꓐꓱ ꓶ ꓚꓵ ꓚꓵ ꓬꓲ ꓠꓲꓹ ꓟ ꓠꓯꓸꓼ ꓗꓪ ꓖꓶ ꓠꓲꓹ ꓫꓵˍ ꓟ ꓠꓲꓹ ꓟ ꓗꓪ ꓐꓰ ꓖꓶˍ ꓟ ꓬꓲˍ ꓟ ꓕꓱ ꓟ ꓥ ꓡꓳ꓿ ꓖꓳ ꓟ ꓪꓴꓸ ꓠꓬꓲ ꓠꓲ ꓔꓱꓹ ꓜꓳꓽˍ ꓟ ꓐꓯ ꓕꓯ ꓪ ꓙꓵꓽ ꓪ ꓙꓳˍ ꓟ ꓔꓯ ꓖꓶˍ ꓟ ꓕꓱ ꓟ ꓕꓲ ꓟ ꓕꓲ ꓟꓽ ꓥ꓿ ꓞꓳ ꓤ ꓕꓲ ꓣꓳ ꓔꓯ ꓒꓵꓽ ꓗ ꓬꓰˍ ꓟ ꓬꓲ ꓟꓬꓱ ꓓꓳꓽ ꓔꓯ ꓟꓽ ꓐꓬ ꓡꓰ ꓠ ꓖꓳ ꓟ ꓡꓰ ꓟꓽ ꓞꓲ ꓬꓲ ꓔꓯ ꓮ ꓕꓯ ꓥ ꓟꓲ ꓡꓳꓸ ꓙ ꓑꓳꓽ ꓙ ꓔ ꓙ ꓖꓶˍ ꓟ ꓕꓱ ꓟ ꓔꓲ ꓢꓲ ꓔꓱꓹ ꓜꓳꓽˍ ꓟ ꓐꓯˍ ꓟ ꓥ ꓡꓳ꓿ ꓟꓲ ꓠꓯ ꓞꓳ ꓤ ꓞꓳ ꓙꓳ ꓢꓯꓸ ꓔꓬ ꓚꓱꓹ ꓗꓪ ꓔꓱꓹ ꓜꓳꓽˍ ꓟ ꓐꓯˍ ꓟ ꓠꓬ ꓟꓽ ꓓ ꓟꓴ ꓖꓴ ꓡꓰˍ ꓟ ꓛꓳ ꓚꓱꓹ ꓕꓲ ꓟꓽ ꓥ ꓐꓷ꓿ ꓞꓳ ꓤ ꓠꓲꓹ ꓟ ꓗꓪ ꓐꓰ ꓓꓳ ꓡ ꓟ ꓛꓳ ꓚꓱꓹ ꓕꓲ ꓟꓽ ꓥ ꓐꓷ꓿ ꓞꓳ ꓤ ꓕꓲ ꓣꓳ ꓬꓲ ꓠꓲꓹ ꓟ ꓗꓪ ꓐꓰ ꓓꓳ ꓡ ꓟ ꓬꓲ ꓙꓽ ꓜꓲꓼ ꓠꓲꓹ ꓢꓷꓸ ꓠꓲꓹ ꓗꓪ ꓐꓰ ꓓꓳ ꓡ ꓟ ꓬꓲ ꓠꓵ ꓠꓲꓹ ꓗꓪ ꓐꓰ ꓓꓳ ꓡ ꓟ ꓞꓳ ꓙꓳ ꓢꓯꓸ ꓔꓬ ꓚꓱꓹ ꓟꓬꓱ ꓓꓳꓽ ꓕꓲ ꓟ ꓥ ꓐꓷ꓿ ꓘꓴ ꓞꓳ ꓡꓰ ꓟꓸ ꓖꓶ ꓡ ꓟ ꓠꓯꓸꓼ ꓗꓪ ꓠꓬ ꓓꓲ-ꓢꓲ-ꓕꓲ-ꓐꓬꓴ-ꓔꓲ ꓙꓽ-ꓢꓲ-ꓔꓲ ꓐꓰ ꓕꓱ ꓡꓱ ꓐꓯˍ ꓡꓳ꓿ ꓕꓲ ꓠꓲꓹ ꓕꓲ ꓪꓽ ꓐꓱ ꓡꓱꓼ ꓧꓪ ꓟ ꓔꓱꓹ ꓜꓳꓽˍ ꓟ ꓐꓰ ꓕꓱ ꓡꓱ ꓐꓯˍ ꓐꓷ꓿ ꓗꓳ-ꓟꓬꓱ-ꓠꓲ-ꓔꓲ-ꓔꓲ ꓙꓽ-ꓢꓲ-ꓔꓲ ꓐꓯˍ ꓟ ꓗꓳꓸ ꓑꓳꓸ ꓔ ꓑꓳꓸ ꓖꓶ ꓡꓯꓽ ꓧꓪ ꓟ ꓐꓱ ꓡꓯꓽ ꓧꓪ ꓟ ꓐꓯˍ ꓟ ꓡꓲ-ꓖ ꓙꓽ-ꓢꓲ-ꓔꓲ ꓐꓯˍ ꓟ ꓛꓳ ꓚꓱꓹ ꓙꓵꓽ ꓗ ꓗꓪ ꓐꓰ ꓖꓶ ꓡ ꓟ ꓔꓱꓹ ꓜꓳꓽˍ ꓟ ꓐꓯˍ ꓟ ꓕꓱ ꓡꓱ ꓫꓵꓽ ꓘꓴ ꓞꓳ ꓗꓪ ꓐꓰ ꓒꓯꓽ ꓦ ꓟ ꓙꓳ ꓐꓷ꓿ ꓓꓲ-ꓢꓲ-ꓕꓲ-ꓐꓬꓴ-ꓔꓲ ꓙꓽ-ꓢꓲ-ꓔꓲ ꓐꓯˍ ꓟ ꓗꓳꓸ ꓑꓳꓸ ꓔ ꓑꓳꓸ ꓐꓱ ꓡꓱꓼ ꓧꓪ ꓟ ꓔꓱꓹ ꓜꓳꓽˍ ꓟ ꓐꓯˍ ꓟ ꓠꓯꓸꓼ ꓗꓪ ꓠꓬ ꓜꓴꓻ ꓠꓯꓸꓼ ꓗꓪ ꓐꓰ ꓞꓳ ꓤ ꓕꓲ ꓣꓳ ꓡꓰ ꓕꓲ ꓣꓳ ꓔꓯ ꓫꓱꓹ ꓡꓱꓼ ꓧꓪ ꓟ ꓪꓽ ꓡꓱꓼ ꓧꓪ ꓟ ꓙꓳ ꓡꓰ ꓠ ꓙꓵꓽ ꓪ ꓖꓶˍ ꓟ ꓥ ꓡꓳ꓿ ꓗꓴꓷꓼ ꓘꓴꓽ ꓗꓪ ꓟ ꓙꓳˍ ꓟ ꓖꓴꓽ ꓙꓴꓽ ꓠꓲꓹ ꓫꓵˍ ꓐꓰ ꓪ ꓙꓵꓽ ꓪ ꓙꓳˍ ꓟ ꓮꓽ ꓙꓵ ꓠꓬ ꓑ ꓫꓬꓼ ꓮꓽ ꓙꓵ ꓔꓱꓹ ꓜꓳꓽˍ ꓟ ꓡꓰ ꓐꓰ ꓪ ꓙꓵꓽ ꓪꓽ ꓙꓳˍ ꓥ꓿ ꓐꓯ ꓟꓴ ꓢꓯꓸ ꓟ ꓠꓬ ꓕꓱ ꓕꓲ ꓘꓴꓸ ꓗꓪ ꓪ ꓙꓵꓽ ꓪꓽ ꓙꓳˍ ꓟ ꓡꓰ ꓐꓰ ꓕꓲ ꓡꓬꓼ ꓪ ꓙꓵꓽ ꓪꓽ ꓙꓳˍ ꓥ꓿ ꓕꓱ ꓕꓲ ꓘꓴꓸ ꓗꓪ ꓪ ꓙꓵꓽ ꓪꓽ ꓕꓲ ꓡꓬꓼ ꓐꓯ ꓕꓯ ꓠꓬ ꓕꓲ ꓐꓱ ꓐꓯˍ ꓟ ꓠꓬ ꓠꓴ ꓕꓲ ꓒꓯꓼ ꓥ ꓕꓲ ꓒꓯꓼ ꓐꓯˍ ꓟ ꓟꓽ ꓥ꓿ ꓢꓯꓼ ꓕꓵꓼ ꓢꓴ ꓠꓽ ꓠꓲ ꓢꓯꓼ ꓕꓵꓼˍ ꓟ ꓡꓰ ꓐꓰ ꓟꓬꓽ ꓠꓬꓲ ꓪ꓾ ꓟꓽ ꓢꓯꓼ ꓕꓵꓼ ꓢꓴ ꓟꓽ ꓢꓯꓼ ꓕꓵꓼˍ ꓡꓰ ꓐꓰ ꓣꓳ ꓠ ꓪ ꓕꓱ ꓡꓱ ꓫꓵꓽ ꓔꓯ ꓐꓯ ꓠꓲꓹ ꓫꓵ ꓫꓵꓽ ꓥ ꓪ꓿ ꓕꓱ ꓟ ꓔꓯ ꓔꓱꓹ ꓜꓳꓽˍ ꓟ ꓐꓱ ꓫꓵꓽ꓿ ꓟꓽ ꓢꓯꓼ ꓕꓵꓼ ꓢꓲ ꓠꓯ ꓮꓽ ꓟꓬꓹ ꓪˍ ꓟ ꓠꓬ ꓔꓱꓹ ꓜꓳꓽˍ ꓟ ꓟꓽ ꓥ꓿ ꓕꓱ ꓡꓱ ꓫꓵꓽ ꓔꓯ ꓥ ꓟꓲ ꓣꓳ ꓢꓷꓸ ꓠꓬꓲ ꓔ ꓡꓳ꓿ ꓗꓴꓷꓼ ꓘꓴꓽ ꓗꓪ ꓟ ꓖꓴꓽ ꓙꓴꓽ ꓠꓲꓹ ꓫꓵ ꓮꓽ ꓙꓵ ꓔꓯ ꓞꓳ ꓤ ꓕꓲ ꓜꓴꓻ ꓐꓰ ꓓꓯꓽ ꓢꓲ ꓗꓪ ꓟ ꓞꓳ ꓤ ꓐꓴˍ ꓓꓰꓽ ꓐꓯ ꓟꓶ ꓢꓷ ꓠꓱꓸ ꓐꓯꓼ ꓢꓴ ꓠꓬ ꓟꓽ ꓪ ꓠꓬ ꓕꓱ ꓟ ꓠꓬ ꓔꓱꓹ ꓜꓳꓽˍ ꓟ ꓟꓽ ꓥ꓿ ꓗꓴꓷꓼ ꓘꓴꓽ ꓗꓪ ꓟ ꓖꓴꓽ ꓙꓴꓽ ꓠꓲꓹ ꓫꓵ ꓒꓴ ꓤ ꓫꓵ ꓤ ꓮꓽ ꓙꓵ ꓠꓬ ꓑ ꓢꓯꓼ ꓮꓽ ꓙꓵ ꓪ ꓙꓵꓽ ꓪꓽ ꓙꓳˍ ꓟ ꓥ ꓡꓳ꓿ ꓖꓳ ꓟ ꓗꓴꓷꓼ ꓘꓴꓽ ꓗꓪ ꓟ ꓖꓴꓽ ꓙꓴꓽ ꓠꓲꓹ ꓫꓵ ꓒꓴ ꓤ ꓫꓵ ꓤ ꓮꓽ ꓙꓵ ꓔꓯ ꓔꓱꓹ ꓜꓳꓽˍ ꓟ ꓚꓱꓹ ꓗꓪ ꓐꓰ ꓟꓽ ꓣꓱꓽ ꓣꓱꓽ ꓬꓰˍ ꓟ ꓠꓬ ꓑ ꓫꓬꓼ ꓖꓴꓽ ꓙꓴꓽ ꓠꓲꓹ ꓫꓵ ꓔꓯ ꓘꓴꓽˍ ꓟ ꓧꓶꓽ ꓚꓲꓸ ꓓꓶꓽˍ ꓟ ꓒꓬꓹ ꓤ ꓢꓴ ꓥ ꓢꓲ ꓠꓬꓲ ꓕꓱ ꓟ ꓮꓽ ꓙꓵ ꓠꓬ ꓝꓴꓲ ꓓꓰ ꓡꓰˍ ꓟ ꓚꓱꓹ ꓥ ꓡꓳ꓿ ꓟꓬꓽ ꓠꓬꓲ ꓐꓶꓸ ꓠꓬꓲ ꓟꓽ ꓙꓲˍ ꓟ ꓗꓴꓷꓼ ꓙꓵꓽ ꓢꓴ ꓠꓲꓹ ꓔ ꓟ ꓗꓴꓷꓼ ꓙꓵꓽ ꓢꓴ ꓐꓴ ꓠꓬ ꓕꓱ ꓡꓱ ꓬꓰˍ ꓡꓳ꓿ Cumulative justice ꓐꓯˍ ꓟ ꓠꓬ ꓞꓳ ꓤ ꓠꓬꓲꓽ ꓣꓳ ꓟꓽ ꓥ ꓠꓬ ꓜꓴꓻ ꓠꓬꓲꓽ ꓣꓴ ꓟꓽ ꓥ ꓠꓬ ꓗꓴꓷꓼ ꓕꓲ ꓟ ꓡꓰ ꓕꓲ ꓟ ꓠꓬꓲꓽ ꓗꓴꓸ ꓚ ꓗꓪ ꓔꓱꓹ ꓜꓳꓽˍ ꓟ ꓗꓳꓸ ꓑꓳꓸ ꓔ ꓑꓳꓸ ꓖꓶ ꓡꓯꓽ ꓘꓳˍ ꓟ ꓗꓳꓸ ꓑꓳꓸ ꓔ ꓑꓳꓸ ꓶꓻ ꓡꓯꓽ ꓟꓴˍ ꓟ ꓚꓱꓹ ꓔꓯ ꓐꓯ ꓠꓲꓹ ꓫꓵˍ ꓟ ꓥ ꓪ꓿ Legal justice ꓐꓯˍ ꓟ ꓠꓬ ꓮ ꓡꓲꓳ ꓫꓵꓽ ꓔꓯ ꓐꓯˍ ꓥ ꓐꓯˍ ꓠꓬ ꓞꓳ ꓤ ꓕꓲ ꓣꓳ ꓡꓰ ꓕꓲ ꓣꓳ ꓞꓳ ꓤ ꓮꓽ ꓟꓬꓹ ꓐꓱ ꓶ ꓔꓯ ꓫꓵ ꓗꓪ ꓦꓰꓽ ꓢꓷ ꓔꓱꓹ ꓜꓳꓽˍ ꓟ ꓚꓱꓹ ꓗꓪ ꓐꓰ ꓕꓲ ꓣꓳ ꓡꓰ ꓕꓲ ꓣꓳ ꓝꓸ ꓖꓶˍ ꓟ ꓔꓯ ꓐꓯ ꓠꓲꓹ ꓫꓵˍ ꓟ ꓥ ꓪ꓿ ꓞꓳ ꓙꓶꓻ ꓟꓽ ꓘꓶꓽ ꓞꓳ ꓫꓵꓽ ꓟꓽ ꓘꓶꓽ ꓪꓴꓸ ꓐꓲ ꓓꓰ ꓐꓯˍ ꓟ ꓞꓳ ꓚꓱꓹ ꓙꓵꓽ ꓗ ꓗꓷ ꓕꓯ ꓗꓪ ꓮꓽ ꓙꓵ ꓕꓲ ꓡꓬꓼ ꓪ ꓙꓵꓽ ꓪꓽ ꓙꓳˍ ꓟ ꓔꓯ ꓐꓯ ꓠꓲꓹ ꓫꓵˍ ꓟ ꓥ ꓪ꓿ ꓗꓴꓷꓼ ꓘꓴꓽ ꓗꓪ ꓟ ꓞꓳ ꓚꓱꓹ ꓙꓵꓽ ꓗ ꓠꓬ ꓔꓱꓹ ꓜꓳꓽˍ ꓟ ꓞꓳ ꓚꓱꓹ ꓙꓵꓽ ꓗ ꓗꓷ ꓡꓰ ꓢꓲ ꓞꓳ ꓤ ꓮꓽ ꓟꓬꓹ ꓐꓰ ꓶ ꓙꓲ ꓖꓴ ꓙꓳˍ ꓟ ꓢꓲ ꓡꓲ ꓟ ꓔꓯ ꓒꓬꓱꓼ ꓡ ꓝꓲˍ ꓟ ꓞꓳ ꓚꓱꓹ ꓙꓵꓽ ꓗ ꓒꓬꓱꓼ ꓠꓽ ꓔ ꓥ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟꓸ ꓔꓲ ꓫꓵꓽ ꓠꓽ ꓗꓪ ꓝꓸ ꓢꓷꓸ ꓣꓳꓽ ꓠ ꓠꓹ ꓓꓴ ꓬꓰ ꓡꓯ꓿